ꓠꓴ ꓪꓽ ꓠꓬ ꓢꓳ ꓤ ꓟꓶ ꓓꓯ ꓕꓽ ꓛꓬ ꓐꓰ ꓐꓯˍ ꓟ ꓑ ꓙꓽ ꓠꓬꓲꓳ꓿ ꓥꓪ ꓠꓽ ꓠꓴ ꓪꓽ ꓔꓯ ꓐꓯ ꓖꓶ ꓠꓬꓲ꓾ ꓮꓽ ꓟ ꓥ ꓟꓲ ꓤ ꓟꓶ ꓤ ꓔꓯ ꓡꓳꓸ ꓔ ꓢꓲ ꓦꓯꓸ ꓠꓲꓹ ꓙꓲˍ ꓠꓬ ꓬꓲ ꓠꓽ ꓠꓲꓹ ꓟ ꓠꓯꓸꓼ ꓗꓪ ꓬꓲˍ ꓐꓰ ꓦꓬꓼ ꓛꓳꓽ ꓬꓰ ꓗꓷꓳ꓿ ꓟ-ꓕꓲ-ꓕꓷ 5 ꓕꓱ 27 ꓝꓲˍ ꓐꓰ 28 ꓝꓲ꓿ ꓣꓳ ꓮꓽ ꓟꓬꓹ ꓓꓵꓽ ꓙˍ ꓟ ꓠꓬ ꓢꓳ ꓔꓯ ꓚꓵ ꓚꓵ ꓡꓯꓼ ꓒꓯꓹ ꓛꓲ ꓒꓯꓹ ꓡꓰ ꓛꓬꓻ ꓥꓳꓽ ꓡꓰ ꓕꓯꓽ ꓢꓲ ꓣꓳ ꓠꓬ ꓛꓬꓻ ꓥꓳꓽ ꓡꓰˍ ꓟ ꓐꓰ ꓕꓱ ꓡꓰ ꓓꓵꓽ ꓙꓽ ꓔꓬ ꓢꓳꓼ ꓔꓬ ꓡꓳ꓿ ꓢꓳ ꓔꓯ ꓡꓯꓼ ꓒꓯꓹ ꓛꓲ ꓒꓯꓹ ꓡꓰ ꓛꓬꓻ ꓥꓳꓽ ꓡꓰˍ ꓟ ꓟꓽ ꓙꓳˍ ꓠꓬ ꓥꓪ ꓠꓬ ꓟꓽ ꓛꓬꓻ ꓥꓳꓽ ꓡꓰ ꓮꓸ ꓫꓵ ꓥ ꓟꓲ ꓟꓽ ꓬꓰ꓾ ꓥꓪ ꓠꓬ ꓢꓲꓽ ꓢꓲꓽ ꓫꓬꓻ ꓫꓬꓻ ꓥꓳ ꓝꓴꓲ ꓟꓽ ꓙꓳ ꓐꓰ ꓕꓱ ꓡꓱ ꓓꓵꓽ ꓙꓽ ꓢꓴ ꓮꓽ ꓟꓬꓹ ꓙꓳˍ ꓓꓴ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓡꓰ ꓐꓯˍ ꓟ ꓠꓬ ꓟꓽ ꓓ ꓣꓳ ꓚꓲˍ ꓟ ꓠꓬ ꓠꓲꓹ ꓟ ꓥ ꓡꓳ꓿ ꓢꓳ ꓤ ꓟꓶ ꓔꓯ ꓛꓳꓽ ꓠꓬꓲ ꓢꓲ ꓡꓳꓸ ꓠꓬꓲ ꓢꓲ ꓠꓬꓲ ꓠꓲꓹ ꓟ ꓗꓪ ꓐꓰ ꓛꓬꓻ ꓥꓳꓽ ꓡꓰˍ ꓠꓬ ꓠꓴ ꓠꓬ ꓡꓯꓼ ꓒꓯꓹ ꓛꓲ ꓒꓯꓹ ꓗꓪ ꓐꓰ ꓛꓬꓻ ꓥꓳꓽ ꓡꓰˍ ꓟ ꓡꓰ ꓐꓰ ꓕꓲ ꓡꓰ ꓝꓴꓲ ꓙꓳˍ ꓡꓳ ꓐꓰ ꓢꓲ ꓒꓽ ꓬꓰ-ꓢꓴ ꓡꓰ ꓕꓱ ꓡꓱ ꓐꓯ ꓠꓲꓹ ꓫꓵˍ ꓟ ꓥ ꓡꓳ꓿ ꓖꓳ ꓡꓱ ꓛꓳꓽ ꓓꓰꓽ ꓖꓼ ꓠꓲ ꓡꓳꓸ ꓓꓰꓽ ꓖꓼ ꓠꓲ ꓠꓴ ꓠꓬ ꓦꓬꓼ ꓛꓳꓽ ꓧꓪ ꓗꓷˍ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓟꓽ ꓓ ꓣꓳ ꓚꓲˍ ꓟ ꓠꓬ ꓠꓲꓹ ꓟ ꓥ ꓡꓳ꓿ ꓖꓳ ꓟ ꓪꓴꓸ ꓠꓬꓲ ꓠꓲ ꓢꓲ ꓒꓽ ꓟꓲꓽ ꓙꓬ ꓗꓪ ꓫꓵꓽ ꓘꓶꓽ ꓕꓯ ꓥ ꓟꓲ ꓠꓴ ꓥꓳꓽ ꓡꓰ ꓥ ꓟꓲ ꓠꓴ ꓠꓲꓹ ꓟ ꓐꓽˍ ꓠꓲ ꓟꓽ ꓥ꓿ ꓢꓴ ꓡꓰ ꓠꓴ ꓔꓯ ꓥꓳꓽ ꓡꓰ ꓠ ꓬꓰ ꓝꓲˍ ꓟ ꓥ ꓐꓷˍ ꓠꓬ ꓠꓴ ꓔꓯ ꓝꓴꓲ ꓟꓽ ꓙꓳ ꓐꓯ ꓢꓲ ꓠꓲ ꓢꓲ ꓒꓽ ꓐꓴ ꓥ ꓟꓲ ꓠꓴ ꓔꓯ ꓡꓲꓹ ꓙꓰ ꓖꓶ ꓐ ꓡ ꓟ ꓙꓵꓽ ꓗ ꓙꓳˍ ꓡꓳ꓿ ꓖꓳ ꓟ ꓡꓰ ꓐꓰ ꓕꓲ ꓡꓰ ꓤ ꓑꓸ ꓤ ꓠꓬ ꓤ ꓟꓶ ꓤ ꓔꓯ ꓥꓳꓽ ꓡꓰ꓿ ꓖꓳ ꓡꓱ ꓥ ꓟꓲ ꓤ ꓟꓶ ꓤ ꓠꓬ ꓠꓲꓹ ꓔꓯ ꓢꓯꓸ ꓥ ꓟꓲ ꓟꓽ ꓠꓲꓹ ꓫꓵˍ ꓥ ꓟꓲ ꓤ ꓡꓰ ꓟꓽ ꓓ ꓟꓽ ꓢ ꓚꓰꓹ ꓜꓱꓽ ꓢꓲ ꓠꓲ ꓛꓬꓻ ꓥꓳꓽ ꓡꓰꓳ ꓫꓵꓽ ꓥꓳ ꓐꓯˍ ꓠꓬ ꓕꓱ ꓟ ꓤ ꓑꓸ ꓤ ꓠꓬ ꓛꓬꓻ ꓥꓳꓽ ꓡꓰˍ ꓟ ꓡꓰ ꓟꓽ ꓞꓲ ꓮꓽ ꓟꓬꓹ ꓝꓴꓲ ꓙꓳˍ ꓡꓳ ꓐꓯ ꓢꓲ ꓠꓲ ꓝꓴꓲ ꓓꓽ ꓟ ꓖꓶˍ ꓟ ꓥ ꓡꓳ꓿ ꓮ ꓡꓲꓳ ꓐꓯ ꓠꓬ ꓕꓱ ꓕꓲ ꓘꓴꓸ ꓗꓪ ꓠꓲꓹ ꓟ ꓐꓯˍ ꓟ ꓮ ꓟꓬ ꓗꓪ ꓛꓲ ꓣꓳ ꓚꓬꓹ ꓟ ꓔꓯ ꓣꓳ ꓔꓯ ꓟꓸ ꓖꓶ ꓡ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓣꓳ ꓔꓯ ꓟꓸ ꓖꓶ ꓡ ꓟ ꓠꓬ ꓠꓲꓹ ꓟ ꓢꓲꓽ ꓢꓲꓽ ꓫꓬꓻ ꓫꓬꓻ ꓗꓷ ꓡꓰ ꓠꓹ ꓟ ꓢꓯꓼ ꓕꓵꓼ ꓔꓬ ꓓꓴ ꓬꓰ ꓡꓯ ꓐꓰ ꓢꓲ ꓒꓽ ꓬꓰ-ꓢꓴ ꓠꓴ ꓔꓯ ꓘꓴꓻ ꓔꓬ ꓡꓳ꓿